ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ-ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓐꓳ ꓐ ꓙꓽ ꓪ ꓟꓶ ꓠꓹ ꓟ ꓠꓬ ꓠꓬꓲꓸ ꓠꓬꓲ ꓟ ꓢꓲ ꓫꓬ ꓓꓶ ꓓꓶ ꓕ ꓟ ꓔꓲ ꓒ ꓪ ꓔꓲ ꓢꓲ ꓙꓽ ꓟꓴ ꓙ ꓘꓶ ꓢꓲ ꓫꓬ ꓕꓳ ꓗꓪ ꓟ ꓡꓳ ꓒꓱ ꓚꓱꓼ ꓐꓰ ꓟꓴ ꓗꓪ ꓡꓰ ꓫꓴ ꓔꓯ ꓣꓳ ꓐꓳ ꓠ ꓠꓹ ꓪ ꓓꓴ ꓥꓳ꓿ ꓔ ꓪꓴꓸ ꓠꓬ ꓙꓽ ꓢꓲ ꓠꓽ ꓠꓽ ꓟ ꓗꓪ ꓐꓰ ꓠꓬꓲꓸ ꓠꓬꓲ ꓟ ꓢꓲ ꓫꓬ ꓕꓳ ꓝꓲ ꓓꓯ ꓓꓶ ꓕ ꓖꓴ ꓩꓴ ꓡ ꓥꓳ꓿ ꓠꓻ ꓡꓳ ꓘꓳ ꓣꓴ ꓢꓲ ꓦ ꓢꓰꓽ ꓪ ꓣꓳ ꓓꓴ ꓬꓲ ꓡꓯ꓿ ꓙꓵꓻ ꓠꓬꓲꓸ ꓐꓰ ꓦ ꓕꓲ ꓒꓳꓹ ꓗꓪ ꓕꓶꓻ ꓞꓹ ꓟ ꓐꓰ ꓟꓽ ꓕꓶꓻ ꓞꓹ ꓟ ꓔꓯ ꓜꓲꓻ ꓜꓲ ꓟꓳꓻ ꓟꓳꓻ ꓢꓷꓸ ꓡꓰ ꓠꓬ ꓮ ꓡꓲ ꓫꓵꓽ ꓔꓯ ꓜꓳꓻ ꓠꓯꓹ ꓡ ꓟꓽ ꓜꓳꓻ ꓠꓯꓹ ꓡ ꓐꓯˍ ꓟ ꓔꓯ ꓢꓷꓸ ꓡ ꓥꓳ꓿ ꓟꓲ ꓠꓯ ꓗꓪ ꓢꓰꓹ ꓔꓬ ꓕꓯ ꓟꓽ ꓔꓵꓹ ꓞꓹ ꓟ ꓧꓪꓽ ꓖꓳ ꓓꓱ ꓕꓱ ꓟ ꓔꓯ ꓕꓲ ꓠꓬꓲ ꓡꓰ ꓕꓲ ꓠꓬꓲ ꓢꓴ ꓡꓳꓸ ꓐꓲ ꓠ ꓢꓴ ꓠꓬꓲ ꓠꓹ ꓢ ꓠ ꓐꓲ ꓫꓴꓽ ꓔꓬ ꓟ ꓡꓰ ꓐꓰ ꓣꓳꓽ ꓙꓵꓻ ꓠꓬꓲꓸ ꓐꓰ ꓦ ꓕꓲ ꓒꓳꓹ ꓠꓲꓹ ꓘꓴꓽ ꓗꓪ ꓥ ꓟꓲ ꓢꓲꓽ ꓢꓲꓽ ꓫꓬꓻ ꓫꓬꓻ ꓮꓽ ꓘꓶꓸ ꓡꓳꓸ ꓐꓲ ꓠ ꓛꓬꓻ ꓦ ꓠꓽ ꓗꓹ ꓟ ꓥ ꓡꓳ꓿ ꓕꓲ ꓗꓹ ꓕꓲ ꓧꓪꓹ ꓣꓳꓽ ꓐꓴ ꓠꓬ ꓟꓽ ꓕꓶꓻ ꓞꓹ ꓟ ꓧꓪꓽ ꓖꓳ ꓓꓱ ꓕꓱ ꓟ ꓔꓯ ꓕꓲ ꓠꓬꓲ ꓡꓰ ꓕꓲ ꓠꓬꓲ ꓡꓳꓸ ꓐꓲ ꓠ ꓬꓲ ꓔꓬ ꓥ ꓟꓲ ꓕꓲ ꓞꓲꓼ ꓕꓲ ꓒ ꓕꓶꓻ ꓞꓹ ꓟ ꓦ ꓕꓲ ꓒꓳꓹ ꓔꓯ ꓟꓲ ꓡꓰ ꓔꓬ ꓡꓳ꓿ ꓧꓪꓽ ꓖꓳ ꓓꓱ ꓐꓱ ꓖꓶ ꓜꓽ ꓓꓴ ꓖꓪꓽ ꓓꓴ ꓔꓯ ꓡꓰ ꓢꓯꓼ ꓕꓴ ꓢꓲ ꓦ ꓕꓲ ꓒꓳꓹ ꓔꓯ ꓟꓲ ꓡꓲ ꓗꓷ ꓟ ꓬꓲ ꓙꓵꓻ ꓮꓽ ꓟꓬꓹ ꓗꓷ ꓡꓰ ꓟ ꓥ ꓡꓳ꓿ ꓖꓳ ꓟ ꓑꓳꓸ ꓓꓴ ꓢꓲ ꓒꓽ ꓬꓰ-ꓢꓴ ꓡꓰ ꓠꓬꓲꓸ ꓠꓬꓲ ꓮ ꓡꓲ ꓫꓵꓽ ꓔꓯ ꓜꓳꓻ ꓠꓯꓹ ꓟ ꓟꓽ ꓜꓳꓻ ꓠꓯꓹ ꓟ ꓔꓯ ꓕꓱ ꓡꓱ ꓐꓯ ꓟꓴ ꓖꓶ ꓔ ꓬꓰ ꓟ ꓥ ꓡꓳ꓿ ꓧꓪꓽ ꓖꓳ ꓓꓱ ꓕꓲ ꓒꓳꓹ ꓔꓯ ꓗꓪꓽ ꓫꓵꓽ ꓢꓲ ꓦ ꓕꓲ ꓒꓳꓹ ꓔꓯ ꓞꓳꓹ ꓡꓰ ꓠꓹ ꓟ ꓟꓽ ꓬꓰ ꓬꓰ ꓣꓳ ꓧꓪꓽ ꓖꓳ ꓓꓱ ꓠꓲꓹ ꓡꓶꓽ ꓔꓯ ꓡꓳ ꓩꓴ ꓢꓲ ꓕꓲ ꓞꓲꓼ ꓕꓲ ꓑ ꓢꓯꓼ ꓟꓬ ꓟꓶ ꓠꓹ ꓟ ꓐꓱ ꓶ ꓠꓬꓲꓸ ꓠꓬꓲ ꓢꓲꓽ ꓫꓬ ꓕꓳ ꓶ ꓗꓪ ꓐꓰ ꓣꓳ ꓔꓯ ꓬꓲꓼ ꓠꓬꓲ ꓖꓶ ꓔ ꓟ ꓥ ꓡꓳ꓿ ꓖꓳ ꓟ ꓑꓶꓸ ꓓꓴ ꓠꓲꓹ ꓠꓴ ꓟ ꓬꓲꓼ ꓤ ꓠꓬꓲ ꓤ ꓐꓴ ꓟꓽ ꓕꓶꓻ ꓞꓹ ꓟ ꓣꓳ ꓧꓪꓽ ꓖꓳ ꓓꓱ ꓠꓲꓹ ꓡꓶꓽ ꓔꓯ ꓛꓳ ꓠꓯꓹ ꓡ ꓣꓳ ꓓꓴꓽ ꓙꓽ ꓓꓴ ꓬꓲꓼ ꓡꓯ꓿ ꓠꓬꓲꓸ ꓠꓬꓲ ꓟꓽ ꓕꓶꓻ ꓞꓹ ꓟ ꓣꓳ ꓧꓪꓽ ꓖꓳ ꓓꓱ ꓠꓲꓹ ꓡꓶꓽ ꓣꓳ ꓧꓪꓽ ꓖꓳ ꓓꓱ ꓡꓳꓸ ꓐꓲ ꓠꓹ ꓟ ꓐꓱ ꓶ ꓢꓰ ꓕꓴ ꓔꓬ ꓥꓳ ꓐꓯ ꓠꓬ ꓠꓬꓲꓸ ꓠꓬꓲ ꓓꓴꓽ ꓙꓽ ꓒꓳꓹ ꓡꓰ ꓡ ꓢꓲ ꓠꓬꓲ ꓕꓲ ꓞꓲꓼ ꓕꓲ ꓑ ꓕꓶꓻ ꓞꓹ ꓟ ꓕꓲ ꓞꓲꓼ ꓕꓲ ꓑ ꓢꓲ ꓡꓲ ꓗꓸ ꓛꓲ ꓟ ꓟꓴꓽ ꓗꓪ ꓗꓴꓷꓼ ꓗꓪ ꓛꓲ ꓠꓹ ꓟ ꓐꓱ ꓶ ꓣꓳ ꓦ ꓕꓲ ꓒꓳꓹ ꓔꓯ ꓥ ꓟꓲ ꓢꓰ ꓕꓴ ꓙꓰ ꓓꓴ ꓬꓲꓼ ꓡꓯ ꓐꓰ ꓮꓽ ꓙꓵ ꓢꓴ ꓔꓯ ꓢꓰ ꓖꓶ ꓩꓴ ꓡ ꓥꓳ꓿ ꓮꓽ ꓙꓵ ꓢꓴ ꓧꓪ ꓧꓪ ꓔꓬ꓿ ꓛꓬ ꓢꓯꓼ ꓡꓲ ꓢꓯꓼ ꓕꓵꓼ ꓢꓲ ꓙꓬ ꓐꓲ ꓬꓰ ꓕꓯ ꓪꓴ-ꓢ ꓦ ꓡꓲ ꓥꓪ ꓔꓯ ꓕꓽ ꓙꓲ ꓐꓲ ꓗ ꓔ ꓬꓲ ꓝꓲ ꓘꓶꓻ ꓐꓰ ꓕꓱ ꓪ ꓔꓯ ꓥꓪ ꓠꓻ ꓡꓳ ꓕꓯ ꓬꓲ ꓐꓯ ꓘꓶ ꓥꓪ ꓚꓱꓹ ꓐꓱ ꓶ ꓟꓬ ꓡꓳ ꓥ ꓢꓲ ꓥꓪ ꓙ ꓖꓴ ꓐꓱ ꓶ ꓠꓬꓲ ꓟꓳꓻ ꓓꓴ ꓥꓳ꓿ ꓪꓴ-ꓢ ꓬꓲ ꓐꓱ ꓡꓱ ꓡꓱ ꓟ ꓠꓬꓲ ꓟꓳꓻ ꓓꓴ ꓠꓬꓲ ꓟꓳꓻ ꓡꓳ ꓢ ꓗꓪ ꓕꓯ ꓟꓲ ꓡꓯ ꓔꓬ ꓟ ꓥꓳ꓿ ꓬꓲ ꓐꓱ ꓡꓱ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓱ ꓠꓬꓲ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ ꓢꓰ ꓡꓯ ꓘꓳ ꓠꓹ ꓟ ꓟꓲ ꓠꓯ ꓗꓪ ꓢꓴ ꓡ ꓕꓯ ꓠꓴ ꓪꓴꓽ ꓗꓪ ꓠꓯ ꓞꓹ ꓟ ꓟꓴ ꓗꓴ ꓢꓴ ꓡ ꓕꓯ ꓚꓴ ꓢꓲ ꓒ ꓟꓬꓱ ꓔꓯ ꓘꓳ ꓠꓹ ꓟ ꓕꓽ ꓟꓲ ꓡꓲ ꓧꓪ ꓡꓲ ꓠꓹ ꓟ ꓣꓳ ꓔꓯ ꓢꓯꓼ ꓧꓳ ꓖꓶ ꓡ ꓥꓳ꓿ ꓢꓲ ꓡꓲ ꓗ ꓚ ꓟ ꓣꓳ ꓔꓯ ꓖꓶ ꓥꓳ꓿ ꓪꓴ-ꓢ ꓬꓲ ꓐꓱ ꓡꓱ ꓡꓱ ꓟ ꓠꓬꓲ ꓟꓳꓻ ꓓꓴ ꓠꓬꓲ ꓟꓳꓻ ꓡꓳ ꓢ ꓗꓪ ꓕꓯ ꓟꓲ ꓡꓯ ꓔꓬ ꓟ ꓥꓳ꓿ ꓬꓲ ꓐꓱ ꓡꓱ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓱ ꓠꓬꓲ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ ꓪꓴ-ꓢ ꓬꓲ ꓐꓱ ꓡꓱ ꓡꓱ ꓟ ꓠꓬꓲ ꓟꓳꓻ ꓓꓴ ꓠꓬꓲ ꓟꓳꓻ ꓡꓳ ꓢ ꓗꓪ ꓕꓯ ꓟꓲ ꓡꓯ ꓔꓬ ꓟ ꓥꓳ꓿ ꓬꓲ ꓐꓱ ꓡꓱ ꓟ ꓕꓯ ꓟꓲ ꓢꓲ ꓫꓬ ꓟ ꓥꓳ꓿ ꓪꓴ-ꓢ ꓠꓬꓲ ꓟꓳꓻ ꓓꓴ ꓠꓯꓸ ꓗꓪ ꓥꓪ ꓛꓳ ꓫꓱ ꓠꓬꓲ ꓠꓯ ꓞꓲ ꓠꓯ ꓕꓪ ꓟ ꓔꓯ ꓬꓲ ꓡꓲ ꓫꓬ ꓡꓲ ꓝꓲ ꓢꓲ ꓥꓪ ꓫꓬ ꓟ ꓙ ꓖꓴ ꓔꓯ ꓡꓯ ꓖꓶ ꓥꓳ꓿ ꓠꓯ ꓟ ꓔꓯ ꓬꓲ ꓡꓲ ꓫꓬꓻ ꓡꓲ ꓝꓲ ꓢꓲ ꓥꓪ ꓫꓬꓻ ꓟ ꓙ ꓗꓴ ꓔꓯ ꓡꓯꓼ ꓖꓶˍ ꓥꓳ꓿ ꓕꓱ ꓕꓲ ꓐꓽ ꓗꓪ ꓠꓬ ꓢꓲ-ꓢꓲ-ꓡꓲ-ꓬ ꓕꓲ ꓣꓳ ꓟꓲ ꓐꓰ ꓟ ꓖꓶ ꓡ ꓟ ꓔꓲ ꓒ ꓪ ꓔꓲ ꓢꓲ ꓙ ꓟꓳ ꓙ ꓘꓶꓽ ꓔꓯ ꓠꓻ ꓡꓳ ꓘꓳ ꓣꓴ ꓓꓰ ꓬꓲ ꓡꓯ꓿ ꓢꓲ ꓒꓽ ꓬꓰ-ꓢꓴ ꓡꓰ ꓟꓽ ꓖꓶ ꓔ ꓟ ꓢꓰꓼ ꓓ ꓟ ꓐꓰ ꓘꓴ ꓢꓰꓼ ꓠꓬ ꓢꓰꓼ ꓐ ꓟ ꓔꓯ ꓟꓽ ꓖꓶ ꓟ ꓟꓽ ꓥ꓾ ꓥꓳ ꓡꓳ ꓟ ꓔꓯ ꓟꓽ ꓖꓶ ꓟ ꓡꓰ ꓥ ꓡꓳ ꓐꓰ ꓔꓲ ꓒ ꓪ ꓔꓲ ꓡꓲ ꓣꓳ ꓢꓲ ꓡꓲ ꓡꓰ ꓢꓰꓼ ꓖꓶ ꓔ ꓟ ꓕꓲ ꓠꓽ ꓡꓰ ꓕꓲ ꓠꓽ ꓘꓴ ꓢꓲ ꓢꓲ ꓤ ꓐꓯ ꓐꓰ ꓝꓲ ꓡꓴ ꓘꓪ ꓟ ꓙꓵꓻ ꓠꓲꓹ ꓙꓵꓻ ꓟꓽ ꓖꓶ ꓟ ꓙꓲ ꓗꓪ ꓔꓲ ꓒ ꓪ ꓔꓲ ꓡꓲ ꓣꓳ ꓢꓲ ꓡꓲ ꓡꓰ ꓢꓲ ꓒꓽ ꓬꓰ-ꓢꓴ ꓡꓰ ꓑꓶꓸ ꓔꓶꓸ ꓓꓴ ꓗꓪ ꓕꓯ ꓔꓶꓸ ꓟꓶ ꓗꓷ ꓟ ꓡꓰ ꓑꓶꓸ ꓔꓶꓸ ꓓꓴ ꓕꓯ ꓢꓲ ꓗꓪ ꓢꓲ ꓒꓽ ꓬꓰ-ꓢꓴ ꓡꓰ ꓐꓰ ꓔ ꓟ ꓐꓰ ꓘꓶ ꓢꓲ ꓒꓽ ꓬꓰ-ꓢꓴ ꓟꓲ ꓠꓯ ꓜꓶ ꓬꓲ ꓟꓶ ꓙꓬ ꓐꓰ ꓢꓯꓼ ꓟꓬ ꓞꓰꓻ ꓡꓰ ꓟ ꓙꓱ ꓓꓰ ꓟꓴ ꓢꓯꓼ ꓖꓶ ꓗꓷ ꓟ ꓥ ꓡꓳ꓿ ꓢꓲ ꓒꓽ ꓬꓰ-ꓢꓴ ꓠꓬ ꓢꓲ ꓡꓲ ꓐꓰ ꓢꓯꓼ ꓟꓬ ꓞꓰꓻ ꓡꓰ ꓫꓵ ꓟ ꓥ꓿ ꓡꓰ ꓔꓬ ꓟ ꓠꓬꓲ ꓟꓳꓻ ꓓꓴ ꓗꓪ ꓐꓰ ꓮ ꓙꓽ ꓙꓽ ꓟꓶ ꓡꓰ ꓫꓵ ꓟꓲ ꓟ ꓥ꓿ ꓚꓲ ꓛꓬ ꓢꓯꓼ ꓟꓬ ꓜꓶ ꓔꓯ ꓡꓰ ꓙꓱ ꓗꓷ ꓟ ꓬꓲ ꓟꓶ ꓟ ꓢꓲ ꓡꓲ ꓓꓴ ꓡꓰ ꓥ ꓡꓳ꓿ ꓚꓲ ꓛꓬ ꓜꓶ ꓔꓯ ꓟꓽ ꓡꓰ ꓙꓱ ꓢꓲ ꓕꓯ ꓠꓽ ꓠꓬꓲ ꓘꓶꓽ ꓕꓲ ꓟꓬꓲ ꓐꓰ ꓡꓰ ꓙꓱ ꓗꓷ ꓟ ꓥ ꓡꓳ꓿ ꓥꓪ ꓪꓴ-ꓢ ꓮꓸ ꓫꓵ ꓐꓴ ꓓꓴ ꓥꓪ ꓔꓯ ꓒꓰꓹ ꓗꓷ ꓡ ꓐꓰ ꓥ ꓡꓳ꓿ ꓐꓹ ꓐ ꓐꓲ ꓮ ꓕꓯ ꓟꓲ ꓟꓽ ꓦ ꓙꓲ ꓔꓬ ꓟ ꓤ ꓔꓲ ꓠꓬ ꓬꓲ ꓠꓯꓹ ꓟ ꓫꓸ ꓙꓵ ꓓꓴ ꓔꓯ ꓔꓳꓹ ꓜꓳꓽ ꓠꓬ ꓟ ꓬꓲ ꓒ ꓕꓲ ꓗꓪ ꓐꓹ ꓐ ꓟ ꓔꓬ ꓟꓬꓲ ꓐꓰ ꓓꓴ ꓙ ꓟ ꓥꓳ ꓡꓳꓸ ꓓꓴ ꓟꓽ ꓙꓳ ꓬꓲ ꓔꓳꓹ ꓜꓳꓽ ꓗꓷ ꓟ ꓥ ꓡꓳ꓿ ꓙꓲ ꓟ ꓠꓬ ꓬꓲ ꓙꓵꓻ ꓠꓲꓹ ꓠꓲ ꓞꓲ ꓟ ꓡꓰ ꓟ ꓥ꓿ ꓬꓲ ꓟꓶ ꓗꓪ ꓛꓲ ꓔꓲ ꓖꓶ ꓗꓷ ꓟ ꓪꓴꓽ ꓓꓲ ꓡꓰ ꓟ ꓠꓴ ꓠꓲꓹ ꓔꓯ ꓟꓸ ꓖꓶ ꓗꓷ ꓟ ꓥ ꓡꓳ ꓐꓰ ꓓꓴ ꓐꓹ ꓪ ꓔꓲ ꓡꓰ ꓐꓰ ꓔ ꓟ ꓥ ꓡꓳ꓿ ꓡꓯꓼ ꓐꓳ ꓔꓶꓸ ꓓꓴ ꓕꓯ ꓢꓲ ꓢꓲ ꓒꓽ ꓬꓰ-ꓢꓴ ꓘꓳ ꓢꓰꓼ ꓠꓬ ꓠꓲꓹ ꓟ ꓐꓬ ꓡꓰ ꓢꓲ ꓔꓳ ꓐꓲ ꓡ ꓟ ꓟ ꓥ꓿ ꓥꓳ ꓡꓳꓸ ꓓꓴ ꓟꓶ ꓡꓰ ꓔꓬ ꓟ ꓙꓲ ꓗꓪ ꓥ ꓟꓲ ꓔꓳ ꓐ ꓡ ꓟ ꓙꓵꓻ ꓠꓲꓹ ꓕꓱ ꓟ ꓔꓯ ꓘꓳ ꓣꓴ ꓗꓷ ꓟ ꓐꓰ ꓢꓲꓽ ꓢꓲ ꓫꓬ ꓫꓬ ꓐꓰ ꓔꓳ ꓡ ꓟ ꓢꓰꓼ ꓡꓰ ꓥ ꓡꓳ꓿ ꓢꓲꓽ ꓫꓬ ꓦꓲ ꓠꓯꓸ ꓗꓪ ꓔꓶꓸ ꓔ ꓟ ꓗꓳꓹ ꓙ ꓔ ꓟ ꓟꓲ ꓠꓬꓲ ꓐꓶ ꓦ ꓡꓲ ꓟ ꓟꓴ ꓙꓳ ꓚꓲ ꓡꓲ ꓟ ꓟꓲ ꓟꓲ ꓠꓲ ꓞꓲ ꓡꓲ ꓟ ꓕꓱ ꓟ ꓠꓬ ꓢꓲ ꓒꓽ ꓬꓰ-ꓢꓴ ꓬꓲ ꓟꓶ ꓕꓲ ꓙꓵꓹ ꓕꓯ ꓪꓴ-ꓢ ꓡꓰ ꓚꓰ ꓔ ꓟ ꓮꓽ ꓙꓵ ꓥ ꓟꓲ ꓢꓲ ꓒꓽ ꓬꓰ-ꓢꓴ ꓫꓸ ꓙꓵ ꓟꓶ ꓙꓵ ꓓꓴ ꓠꓯꓸ ꓗꓪ ꓐ ꓖꓶ ꓟ ꓔꓯ ꓟꓽ ꓖꓶ ꓗꓷ ꓟ ꓥ ꓡꓳ꓿ ꓪꓴ-ꓢ ꓠꓬ ꓗꓸ ꓠꓯꓸ ꓢꓲ ꓗꓪ ꓐꓰ ꓑꓲꓸ ꓞꓹ ꓢꓲ ꓔꓬ ꓟ ꓪꓴ-ꓢ ꓟ ꓥ꓿ ꓪꓴ-ꓢ ꓒꓬꓱꓽ ꓟꓬ ꓠꓬ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓢꓲ ꓒꓽ ꓬꓰ-ꓢꓴ ꓠꓯꓸ ꓗꓪ ꓥ ꓟ ꓔꓯ ꓟꓽ ꓖꓶ ꓗꓷ ꓟ ꓥ ꓡꓳ꓿ ꓠꓻ ꓓꓴ ꓮꓽ ꓟꓬꓹ ꓐꓰ ꓡꓯꓼ ꓐꓳ ꓔꓶꓸ ꓓꓴ ꓕꓯꓼ ꓢꓲ ꓗꓪ ꓐꓰ ꓢꓲ ꓒꓽ ꓬꓰ-ꓢꓴ ꓬꓲ ꓖꓳ ꓓꓱ ꓠꓬ ꓪꓴꓽ ꓓꓲ ꓡꓲ ꓟ ꓠꓴ ꓠꓲꓹ ꓔꓯ ꓟꓸ ꓖꓶ ꓗꓷ ꓟ ꓥ ꓡꓳ꓿ ꓪꓴ-ꓢ ꓠꓬ ꓟꓽ ꓟꓳꓻ ꓟꓽ ꓢꓷꓸ ꓟ ꓶꓻ ꓟ ꓗꓪ ꓔꓬ ꓟ ꓪꓴ-ꓢ ꓟꓽ ꓥ꓿ ꓣꓳ ꓜꓶꓻ ꓬꓲ ꓟꓶꓽ ꓕꓲ ꓠꓬꓲ ꓗꓪ ꓛꓲ ꓣꓳ ꓐꓱ ꓶ ꓣꓳ ꓐꓲ ꓕꓲ ꓪꓽ ꓫꓸ ꓙꓵ ꓓꓴ ꓔꓯ ꓘꓳ ꓣꓴ ꓗꓷ ꓟ ꓪꓴ-ꓢ ꓥ ꓡꓳ꓿ ꓢꓲ ꓒꓽ ꓬꓰ-ꓢꓴ ꓮ ꓡꓲ ꓐꓰ ꓫꓵꓻ ꓗꓷ ꓟ ꓔꓯ ꓡꓲ ꓐꓳ ꓔꓴ ꓓꓴ ꓬꓲ ꓙꓰ ꓗꓪ ꓔꓬ ꓟ ꓡ ꓞꓳ ꓕꓲ ꓣꓳ ꓢꓶ ꓔ ꓟ ꓥ ꓡꓳ꓿ ꓖꓳ ꓕꓲ ꓣꓳ ꓠꓬ ꓣꓳ-ꓟ ꓟꓰꓼ ꓟꓰꓼ ꓕꓲ ꓦ ꓣꓳ ꓔꓯ ꓙꓲ-ꓢꓴ ꓠꓲꓽ ꓔꓯ ꓙꓲ-ꓢꓴ ꓥ ꓢꓲ ꓠꓬꓲ ꓙꓲ-ꓢꓴ ꓢꓲ ꓤ ꓕꓲ ꓣꓳ ꓒꓬꓱꓼ ꓡ ꓢꓲ ꓠꓬꓲ ꓢꓷꓸ ꓙ ꓟꓳ ꓙ ꓢꓴ ꓕꓲ ꓣꓳ ꓒꓬꓱꓼ ꓡ ꓟ ꓥ ꓡꓳ꓿ ꓢꓲ ꓒꓽ ꓬꓰ-ꓢꓴ ꓪꓴꓽ ꓓꓲ ꓡꓰ ꓟ ꓠꓴ ꓠꓲꓹ ꓐꓰ ꓒꓳꓹ ꓡꓲ ꓡ ꓟ ꓖꓳ ꓕꓲ ꓣꓳ ꓠꓬ ꓢꓲ ꓒꓽ ꓬꓰ-ꓢꓴ ꓢꓯꓼ ꓟꓬ ꓞꓰꓻ ꓡꓰ ꓗꓸ ꓠꓯ ꓒꓳꓹ ꓡꓲ ꓡ ꓢꓴ ꓬꓲ ꓪꓴꓸ ꓕꓲ ꓣꓳ ꓟ ꓥ ꓡꓳ꓿ ꓣꓳ ꓐꓯ ꓘꓶ ꓗꓪ ꓐꓰ ꓟꓸ ꓖꓶ ꓓꓴ ꓟꓽ ꓐ ꓡ ꓕꓯ ꓘꓳꓹ ꓢꓰꓽ ꓓꓻ ꓟ ꓗꓪ ꓐꓰ ꓣꓳ ꓐꓴ ꓟꓸ ꓖꓶ ꓔ ꓟ ꓥ ꓡꓳ꓿ ꓠꓲꓹ ꓟ ꓗꓪ ꓐꓲ ꓞꓹ ꓔꓬ ꓕꓯ ꓢꓰꓼ ꓓꓻ ꓟ ꓓꓳ ꓡ ꓥꓳ꓿ ꓕꓱ ꓟ ꓠꓬ ꓢꓰꓼ ꓐꓹ ꓟ ꓔꓯ ꓟꓸ ꓖꓶ ꓟ ꓟꓽ ꓥ ꓐꓰ ꓐꓰ ꓔ ꓡꓳ꓿ ꓐꓯ ꓘꓶ ꓗꓪ ꓐꓰ ꓟꓸ ꓖꓶ ꓠꓹ ꓟ ꓟꓽ ꓡꓳꓼ ꓟ ꓙꓲ ꓗꓪ ꓣꓳ ꓢꓰꓼ ꓓꓻ ꓟ ꓡꓰ ꓥꓳ ꓢꓲ ꓘꓳꓹ ꓢꓰꓼ ꓠꓬ ꓕꓲ ꓧꓪꓸ ꓧꓪ ꓠꓬ ꓪꓽ ꓘꓴ ꓘꓶ ꓕꓲ ꓟ ꓥ ꓡꓳ꓿ ꓡꓯꓼ ꓐꓳ ꓔꓶꓸ ꓔꓶ ꓕꓲ ꓢꓲ ꓗꓪ ꓢꓲ ꓒꓽ ꓬꓰ-ꓢꓴ ꓬꓲ ꓟꓶꓽ ꓘꓳꓹ ꓢꓰꓼ ꓠꓬ ꓬꓲ ꓠꓯꓸꓼ ꓗꓪ ꓔꓬ ꓟ ꓮꓽ ꓙꓵ ꓔꓯ ꓖꓶ ꓗꓷ ꓟ ꓢꓰꓼ ꓡꓰ ꓥ ꓡꓳ꓿ ꓕꓱ ꓢꓰꓼ ꓠꓬ ꓐꓹ ꓐ ꓔꓯ ꓔꓳꓹˍ ꓟ ꓢꓰꓼ ꓟꓽ ꓥ꓿ ꓬꓲ ꓕꓲ ꓤꓶꓻ ꓡꓱꓸꓼ ꓡꓰ ꓙꓱ ꓗꓷ ꓟ ꓢꓰꓼ ꓥ ꓡꓳ꓿ ꓕꓱ ꓐꓲ ꓜꓲꓼˍ ꓟ ꓙꓵꓻ ꓠꓲꓹ ꓠꓬ ꓣꓳ ꓠꓯꓸꓼ ꓗꓪ ꓮꓽ ꓙꓵ ꓞꓳ ꓡꓰ ꓕꓲ ꓥ ꓟꓲ ꓥꓳ ꓡꓳꓸ ꓓꓴ ꓐꓰ ꓙꓵꓻ ꓠꓲꓹ ꓠꓯꓸꓼ ꓗꓪ ꓣꓳ ꓢꓰꓼ ꓓꓽ ꓟ ꓐꓰ ꓘꓴ ꓐ ꓡ ꓟ ꓔꓯ ꓢꓲ ꓒꓽ ꓬꓰ-ꓢꓴ ꓡꓰ ꓟꓽ ꓖꓶ ꓗꓷ ꓟ ꓥ ꓡꓳ꓿ ꓠꓲꓹ ꓟ ꓘꓴ ꓗꓪ ꓐꓰ ꓓꓳ ꓡ ꓟ ꓘꓳꓹ ꓢꓰꓼ ꓠꓬ ꓪꓴ-ꓢ ꓔꓯ ꓥꓳ ꓡꓳꓸ ꓔ ꓟ ꓢꓷꓸ ꓡꓰ ꓓꓴ ꓥ ꓡꓳ꓿ ꓘꓳꓹ ꓢꓰꓼ ꓠꓬ ꓢꓰꓸ ꓔꓬ ꓡꓳ ꓐꓯˍ ꓟ ꓬꓰ ꓢꓷꓸ ꓡꓰ ꓓꓴ ꓥ ꓡꓳ꓿ ꓖꓳ ꓟ ꓑꓶꓸ ꓓꓴ ꓣꓳ ꓦꓵꓻ ꓡ ꓕꓯ ꓥꓳ ꓢꓰꓼ ꓗꓪ ꓐꓰ ꓥ ꓡꓳ꓿ ꓢꓰꓼ ꓓꓽ ꓟ ꓐꓰ ꓥꓳ ꓢꓰꓼ ꓘꓳꓹ ꓢꓰꓼ ꓠꓬ ꓣꓳ ꓠꓯꓸꓼ ꓗꓪ ꓕꓲ ꓫꓵꓽ ꓫꓵꓽ ꓬꓰ ꓐ ꓡꓰ ꓟ ꓙꓳˍ ꓡꓳ ꓐꓯˍ ꓟ ꓔꓯ ꓟꓽ ꓖꓶˍ ꓟ ꓢꓲ ꓡꓲ ꓐꓰ ꓔꓬ ꓢꓲ ꓟꓶ ꓡꓲ ꓠꓹ ꓟ ꓟꓽ ꓠꓲꓹ ꓫꓵˍ ꓟ ꓮꓽ ꓟ ꓥ ꓡ ꓐꓯˍ ꓟ ꓔꓯ ꓟꓽ ꓖꓶˍ ꓟ ꓥ ꓡꓳ꓿ ꓣꓳ ꓜꓶꓻ ꓠꓲꓹ ꓞꓲꓹ ꓟ ꓙꓲ ꓗꓪ ꓡꓯꓼ ꓐꓳ ꓔꓶꓸ ꓔꓶ ꓕꓲ ꓢꓲ ꓗꓪ ꓢꓲ ꓒꓽ ꓬꓰ-ꓢꓴ ꓢꓰꓼ ꓓꓽ ꓟ ꓐꓰ ꓘꓴˍ ꓟ ꓡꓰ ꓐꓰ ꓘꓴ ꓠꓹ ꓟ ꓕꓽ ꓙꓳ꓿ ꓕꓱ ꓟ ꓠꓬ ꓬꓲ ꓚꓱꓹ ꓟꓽ ꓙꓳ ꓮꓽ ꓔꓳ ꓡꓰ ꓟꓽ ꓥ꓿ ꓠꓴ ꓠꓲꓹ ꓕꓲ ꓟ ꓦꓵꓻ ꓡ ꓓꓳ ꓡ ꓟ ꓥ ꓡꓳ꓿ ꓕꓱ ꓟ ꓠꓬ ꓪꓴ-ꓢ ꓔꓯ ꓥꓳ ꓡꓳꓸ ꓔ ꓟ ꓥ ꓡꓳ꓿ ꓕꓱ ꓘꓴˍ ꓟ ꓢꓰꓼ ꓔꓯ ꓮ ꓕꓯ ꓥ ꓟꓲ ꓟꓽ ꓒꓲ ꓖꓶ ꓡ꓿ ꓣꓳ ꓠꓯꓸꓼ ꓗꓪ ꓠꓱꓸ ꓐꓰ ꓜꓶꓻ ꓫꓵꓼ ꓙꓳˍ ꓟ ꓙꓵꓻ ꓠꓲꓹ ꓔꓯ ꓖꓶ ꓡ ꓟ ꓥ ꓡꓳ꓿ ꓬꓲꓼ ꓟꓶ ꓗꓪ ꓐꓰ ꓫꓸ ꓙꓵ ꓓꓴ ꓐꓰ ꓔꓳꓹ ꓜꓳꓽ ꓡ ꓕꓯ ꓠꓲꓹ ꓟ ꓘꓴꓽ ꓗꓪ ꓐꓰ ꓢꓰꓼ ꓓꓽ ꓟ ꓐꓰ ꓘꓴꓻ ꓠꓹ ꓟ ꓶꓻ ꓓꓰꓽ ꓠꓹ ꓟ ꓣꓳꓽ ꓠꓲꓹ ꓟ ꓔꓯ ꓒꓴ ꓢꓲ ꓘꓴꓻ ꓟ ꓠꓬ ꓝꓮꓲ ꓬꓲ ꓫꓵꓼ ꓦꓵꓻ ꓡ ꓟ ꓐꓰ ꓠꓬꓲ ꓟꓳꓻ ꓓꓴ ꓬꓲ ꓫꓵꓼ ꓗꓪ ꓓꓴ ꓡꓰ ꓘꓴꓻ ꓐ ꓡ ꓟ ꓥ ꓡꓳ ꓐꓰ ꓔꓲ ꓐꓽ ꓪ ꓔꓲ ꓡꓲ ꓢꓲ ꓡꓲ ꓡꓰ ꓢꓰꓼ ꓗꓷ ꓔ ꓟ ꓥ ꓡꓳ꓿ ꓕꓲ ꓕꓲ ꓐꓽ ꓗꓪ ꓠꓬ ꓔꓲ ꓒ ꓑꓲ ꓔ ꓤ ꓬꓴ ꓒꓴ ꓡꓰ ꓐꓰ ꓟ ꓖꓶ ꓡ ꓟ ꓢꓲ ꓫꓬ ꓕꓳ ꓗꓪ ꓟ ꓡꓳ ꓒꓱ ꓙꓱ ꓔꓯ ꓠꓻ ꓡꓳ ꓘꓳ ꓣꓴ ꓓꓰ ꓬꓲ ꓡꓯ꓿ ꓧꓪ ꓧꓪ ꓕꓱ ꓕꓲ ꓙꓰ ꓢꓲ ꓫꓬ ꓕꓳ ꓶ ꓗꓪ ꓟ ꓡꓳ ꓒꓱ ꓚꓱꓹ ꓔꓯ ꓢꓳꓸ ꓟ ꓙꓲꓽ ꓗꓪ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓟꓳꓸ ꓣꓳꓽ ꓢꓳ ꓓꓴ ꓬꓲ ꓡꓯ꓿ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓣꓳꓽ ꓢꓷꓸ ꓔ ꓡꓳ꓿ ꓕꓱ ꓕꓲ ꓠꓬꓲꓽ ꓟ ꓠꓬ ꓪꓴ-ꓢ ꓡꓰ ꓟꓴꓽ ꓗꓪ ꓗꓪ ꓐꓰ ꓮꓸ ꓔꓳꓸ ꓡꓰ ꓐꓬꓺ ꓡꓰ ꓝꓲˍ ꓟ ꓡꓳ ꓒꓱ ꓠꓬꓲꓽ ꓟ ꓥ ꓡꓳ꓿ ꓕꓱ ꓟ ꓡꓳ ꓒꓱ ꓚꓱꓹ ꓔꓯ ꓟꓳꓸ ꓬꓲ ꓚꓰ ꓬꓲ ꓪꓴꓸ ꓕꓶꓽ ꓗꓪ ꓐꓹ ꓟ ꓡꓰ ꓐꓰ ꓕꓲ ꓡꓰ ꓦꓲ-ꓐꓱ-ꓣꓴ ꓢꓲꓽ ꓫꓬ ꓕꓶꓽ ꓮꓽ ꓟꓯꓹ ꓖ ꓗꓪ ꓐꓽ ꓡꓳ꓿ ꓖꓳ ꓟ ꓡꓰ ꓟꓽ ꓞꓲ ꓗꓷ ꓫꓵꓽ ꓫꓵꓽ ꓗꓪ ꓥ ꓟꓲ ꓢꓳ-ꓓꓳ-ꓟ ꓐꓰ ꓳ-ꓟꓳ-ꓡ ꓡꓳ ꓒꓱ ꓚꓱꓹ ꓔꓯ ꓔꓯ ꓥꓳꓽ ꓐꓯˍ ꓟ ꓥ ꓟꓲ ꓐꓽ ꓡꓳ꓿ ꓖꓳ ꓟ ꓡꓰ ꓟꓽ ꓞꓲ ꓲ-ꓢ-ꓡꓽ ꓙꓲ ꓠꓲ ꓠꓯꓸꓼ ꓗꓪ ꓟ ꓢꓲꓽ ꓫꓬ ꓕꓶꓽ ꓥ ꓟ ꓗꓳ-ꓣ ꓢꓲꓽ ꓫꓬ ꓕꓶꓽ ꓗꓪ ꓥ ꓟꓲ ꓐꓽ ꓐꓷ꓿ ꓖꓳ ꓟ ꓡꓰ ꓟꓽ ꓞꓲ ꓦ-ꓓꓲ ꓐꓯˍ ꓟ ꓗꓪ ꓥ ꓟꓲ ꓐꓽ ꓐꓷ ꓥ꓿ ꓗꓷ ꓫꓵꓽ ꓡꓱ ꓗꓪ ꓟ ꓬꓲ ꓪꓴꓸ ꓢꓲꓽ ꓫꓬ ꓕꓶꓽ ꓥꓪꓽ ꓑꓶ ꓗꓪ ꓢꓳ-ꓓꓳ-ꓟ ꓐꓰ ꓳ-ꓟꓳ-ꓡ ꓡꓳ ꓒꓱ ꓕꓱ ꓕꓲ ꓠꓬꓲꓽ ꓟ ꓠꓬ ꓮ-ꓓꓶ-ꓟ꓾ ꓜꓶ-ꓐꓴ-ꓟꓶ꓾ ꓐꓯ-ꓡ ꓡꓳ ꓒꓱ ꓐꓴ ꓡꓰ ꓕꓲ ꓛꓳ ꓣꓱ ꓠꓹ ꓟ ꓪꓽ ꓡꓯꓽ ꓘꓳ ꓫꓱꓹ ꓡꓯꓽ ꓘꓳ ꓟ ꓙꓳ ꓐꓷ꓿ ꓕꓱ ꓟ ꓥꓪꓽ ꓡꓳ ꓒꓱ ꓠꓬ ꓪꓽ ꓓꓲ ꓪꓽ ꓬꓲꓼ ꓗꓪ ꓔꓶ ꓦ ꓟ ꓡꓳ ꓒꓱ ꓥꓪꓽ ꓟ ꓥ ꓐꓷ꓿ ꓕꓱ ꓟ ꓡꓳ ꓒꓱ ꓐꓴ ꓠꓬ ꓬꓴ-ꓓ ꓬꓲ ꓟ ꓘꓶꓽ ꓗꓪ ꓙꓳˍ ꓟ ꓪꓽ ꓓꓲ ꓟꓵꓽ ꓗꓪ ꓔꓶ ꓦ ꓟ ꓡꓳ ꓒꓱ ꓥ ꓢꓲ ꓠꓲ ꓘꓹ-ꓠ ꓟꓵꓽ ꓖꓳ ꓟꓶꓸ ꓕꓲ ꓛꓱꓽ ꓔꓯ ꓢꓲ ꓗꓪ ꓙꓳˍ ꓟ ꓡꓳ ꓒꓱ ꓐꓴ ꓥ ꓐꓷ꓿ ꓬꓴ-ꓓ ꓬꓲ ꓟ ꓘꓶꓽ ꓗꓪ ꓙꓳˍ ꓟ ꓡꓳ ꓒꓱ ꓐꓴ ꓥ ꓟ ꓪꓴꓸ ꓠꓬꓲ ꓠꓲ ꓟꓵꓽ ꓮꓽ ꓘꓶꓸ ꓙꓲ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓮꓸ ꓓꓲꓽ ꓗꓸ ꓛꓲˍ ꓟ ꓬꓲ ꓓꓰꓽ ꓐꓱ ꓡꓰ ꓔꓯ ꓦ ꓟ ꓙꓳ ꓐꓷ꓿ ꓕꓱ ꓕꓲ ꓘꓳꓸ ꓗꓪ ꓠꓬ ꓬꓲꓻ ꓙꓬ ꓥ ꓟꓲ ꓢ ꓢ ꓪ ꓓꓻˍ ꓟ ꓪꓴꓸ ꓠꓬꓲ ꓠꓲ ꓮ ꓕꓯ ꓥ ꓟꓲ ꓠꓲꓹ ꓛꓲ ꓑꓲꓳ ꓐꓰ ꓐꓲ ꓔꓬ ꓟ ꓟꓵꓽ ꓙꓲˍ ꓟ ꓕꓲ ꓔꓶꓸ ꓥ ꓐꓷ꓿ ꓖꓳ ꓟ ꓪꓴꓸ ꓠꓬꓲ ꓠꓲ ꓔꓶ ꓫꓵꓽ ꓔꓶ ꓙꓲꓽ ꓔꓶ ꓤ ꓓꓴ ꓐꓰ ꓮꓽ ꓘꓶꓸ ꓣꓳꓽ ꓓꓲ ꓡꓰˍ ꓟ ꓙꓲ ꓖꓴ ꓡꓰˍ ꓟ ꓕꓲ ꓔꓶꓸ ꓥ ꓐꓷ꓿ ꓖꓳ ꓡꓱ ꓥ ꓟꓲ ꓕꓱ ꓟ ꓡꓳ ꓒꓱ ꓗꓪ ꓔꓬ ꓢꓴ ꓐꓴ ꓠꓬ ꓟꓽ ꓢꓲꓼ ꓟꓽ ꓫꓬ ꓟ ꓟꓽ ꓙꓲˍ ꓟ ꓟꓬꓱꓽ ꓬꓰˍ ꓟ ꓪꓴꓸ ꓠꓬꓲ ꓠꓲ ꓪꓴ-ꓢ ꓠꓬ ꓬꓲ ꓪꓽ ꓔꓯ ꓙꓽ ꓘꓶꓽ ꓢꓲ ꓟꓲ ꓪꓳꓼ ꓗꓪ ꓚꓳ ꓮꓸ ꓔꓳꓸ ꓞꓰꓻ ꓩꓴ ꓡ ꓢꓲ ꓠꓬꓲ ꓐꓬ ꓡꓰ ꓝꓲ ꓫꓵꓽ ꓥ ꓐꓷ꓿ ꓖꓳ ꓡꓱ ꓡꓳ ꓒꓱ ꓥꓪꓽ ꓟ ꓠꓯꓸꓼ ꓗꓪ ꓐꓯ ꓡ ꓐꓯˍ ꓟ ꓜꓳꓻ-ꓮ ꓡꓳ ꓒꓱ ꓕꓲ ꓟ ꓓꓰꓽ ꓢꓲ ꓠꓲ ꓮꓸ ꓔꓳꓸ ꓟꓽ ꓐꓬ ꓡꓰꓳ ꓫꓬꓼ ꓐꓷ꓿ ꓬꓲ ꓚꓰ ꓬꓲ ꓪꓴꓸ ꓕꓶ 14 ꓕꓱ 1 ꓝꓲꓸ ꓗꓪ ꓐꓰ 17 ꓝꓲꓸ ꓗꓪ ꓫꓲ-ꓓꓲ-ꓟꓶ ꓕꓲ ꓔꓶꓸ ꓗꓪ ꓢꓰꓼ ꓡꓯꓽ ꓧꓳ ꓓꓶꓽ ꓡꓯꓽ ꓧꓳ ꓗꓯꓸ ꓠꓬꓲꓸ ꓢꓲ ꓗꓪ ꓮ-ꓐ-ꓡ-ꓦ ꓬꓲ ꓤ ꓓꓴ ꓥ ꓟ ꓡꓳ-ꓔꓶ ꓠꓬ ꓢꓳ-ꓓꓳ-ꓟ ꓟꓵꓽ ꓢꓸ ꓗ ꓗꓪ ꓔꓬ ꓡꓳ ꓫꓬꓼ ꓐꓷ ꓥ꓿ ꓖꓳ ꓕꓲ ꓙꓵꓹ ꓗꓪ ꓢꓳ-ꓓꓳ-ꓟ ꓐꓰ ꓳ-ꓟꓳ-ꓡ ꓔꓯ ꓠꓬ ꓐꓯ-ꓣ ꓐꓰ ꓐꓲ-ꓣ-ꓫ ꓡꓲꓽ ꓙꓲꓽ ꓔꓬ ꓟ ꓥ ꓐꓷ꓿ ꓖꓳ ꓡꓱ ꓥ ꓟꓲ ꓬꓲ ꓪꓽ ꓠꓬ ꓪꓸ ꓔꓲꓸ ꓟꓽ ꓥ ꓐꓷ꓿ ꓪꓸ ꓔꓲꓸ ꓠꓬ ꓛꓬꓻ-ꓓꓳ-ꓡ-ꓳ-ꓟ ꓐꓰ ꓯ-ꓡ-ꓟꓲ ꓪꓸ ꓔꓲꓸ ꓐꓴ ꓙꓲˍ ꓟ ꓘꓴꓽ ꓗꓪ ꓟ ꓡꓳ ꓒꓱ ꓐꓴ ꓥ ꓐꓷ꓿ ꓬꓴ-ꓓ ꓬꓰ ꓟ ꓑ-ꓕꓲ ꓗꓪ ꓙꓳˍ ꓟ ꓪꓽ ꓓꓲ ꓟꓵꓽ ꓔꓯ ꓙꓲꓽ ꓔꓬ ꓟ ꓪꓸ ꓔꓲꓸ ꓐꓴ ꓠꓬ ꓐꓯ-ꓣ ꓪꓸ ꓔꓲꓸ꓾ ꓐꓲ-ꓣ-ꓫ ꓪꓸ ꓔꓲꓸ꓾ ꓮ-ꓓꓶ-ꓟ ꓪꓸ ꓔꓲꓸ ꓥ ꓟ ꓫꓵꓽ-ꓠ꓾ ꓜꓶꓻ ꓐꓴ ꓟꓶ ꓪꓸ ꓔꓲꓸ ꓥ ꓟ ꓫꓬ-ꓟꓯ-ꓐꓷ ꓐꓰ ꓐꓯ-ꓡ ꓪꓸ ꓔꓲꓸ ꓐꓴ ꓙꓲꓽ ꓔꓬ ꓟ ꓥ ꓐꓷ꓿ ꓢꓳ-ꓓꓳ-ꓟ ꓐꓰ ꓳ-ꓟꓳ-ꓡ ꓡꓳ ꓒꓱ ꓐꓯ ꓡꓯꓹ ꓟ ꓚꓱꓽ ꓔꓯ ꓛꓳꓽ ꓠꓬꓲ ꓠꓬ ꓬꓲ ꓪꓴꓸ ꓕꓯ ꓮ-ꓐ-ꓡ-ꓦ ꓦꓲ ꓗꓪ ꓟ-ꓟꓯ-ꓣꓷ ꓐꓯˍ ꓟ ꓕꓲ ꓛꓱꓽ ꓗꓪ ꓚꓳꓸ ꓠꓲ ꓪꓰ ꓤ ꓢ-ꓣꓳ ꓛꓲ ꓡ ꓕꓯ ꓮ-ꓐ-ꓡ-ꓦ ꓐꓰ ꓢ-ꓣ ꓠꓬ ꓘꓳꓽ ꓣꓳ ꓢꓷꓸ ꓖꓶ ꓤ ꓖꓶ ꓓꓳˍ ꓡꓳ꓿ ꓖꓳ ꓗꓸ ꓠꓯ ꓪꓰ ꓤ ꓢ-ꓣꓳ ꓠꓬ ꓢꓳ-ꓓꓳ-ꓟ ꓐꓰ ꓳ-ꓟꓳ-ꓡ ꓟꓵꓽ ꓗꓪ ꓙꓰˍ ꓡꓳ꓿ ꓖꓳ ꓕꓯ ꓮ-ꓐ-ꓡ-ꓦ ꓠꓬ ꓖꓳ ꓪꓰ ꓤ ꓢ-ꓣꓳ ꓐꓰ ꓖꓼ ꓙꓰ ꓢꓲ ꓙ ꓫꓱˍ ꓡꓳ꓿ ꓖꓳ ꓕꓯ ꓪꓰ ꓤ ꓢ-ꓣꓳ ꓠꓬ ꓮꓸ ꓫꓵ ꓐꓯˍ ꓥ ꓐꓯ ꓠꓬ ꓢꓳ-ꓓꓳ-ꓟ ꓐꓰ ꓳ-ꓟꓳ-ꓡ ꓔꓯ ꓠꓬ ꓪꓴ-ꓢ ꓡꓰ ꓟꓸ ꓙꓽ ꓡ ꓓꓴ ꓥꓳ꓾ ꓐꓬ ꓡꓰ ꓓꓴ ꓥꓳ ꓐꓯˍ ꓕꓯ ꓮ-ꓐ-ꓡ-ꓦ ꓠꓬ ꓪꓰ ꓤ ꓢ-ꓣꓳ ꓔꓯ ꓶꓼ ꓓꓰꓽˍ ꓟ ꓙꓳ ꓐꓷ꓿ ꓖꓳ ꓟ ꓡꓳ ꓒꓱ ꓗꓪ ꓙꓲˍ ꓟ ꓞꓳ ꓤ 50 ꓣꓳ ꓙꓳˍ ꓠꓬ ꓐꓬ ꓡꓰ ꓝꓲ ꓓꓴ ꓥ ꓐꓯ ꓠꓬ ꓟꓽ ꓐꓬ ꓡꓰ ꓝꓲ ꓐꓯ꓿ ꓖꓳ ꓟ ꓡꓰ ꓐꓰ ꓕꓲ ꓡꓰ 45꓾ 40꓾ 30꓾ 20꓾ 10 ꓗꓪ ꓛꓲ ꓐꓯ ꓥ ꓟꓲ ꓟꓽ ꓐꓬ ꓡꓰ ꓝꓲ ꓕꓲ ꓡꓰ ꓐꓯˍ ꓡꓳ꓿ ꓖꓳ ꓡꓱ ꓥ ꓟꓲ ꓖꓳ ꓟ ꓡꓳ ꓒꓱ ꓗꓪ 10 ꓣꓳ ꓡꓰ ꓟꓽ ꓔꓬ ꓐꓯˍ ꓟ ꓬꓲ ꓟꓸ ꓟꓲꓽ ꓥ ꓐꓷ꓿ ꓖꓳ ꓡꓱ ꓢꓲ ꓠꓬꓲ ꓮ-ꓐ-ꓡ-ꓦ ꓡꓽ ꓡ ꓢꓲ ꓠꓲ ꓪꓰ ꓤ ꓢ-ꓣꓳ ꓠꓬ ꓝꓸ ꓢꓷꓸ ꓓꓵꓽ ꓓꓳ ꓙ ꓫꓱꓽ ꓐꓷ꓿ ꓖꓳ ꓕꓯ ꓮ-ꓐ-ꓡ-ꓦ ꓬꓲ ꓤ ꓓꓴ ꓥ ꓟ ꓡꓳ-ꓔꓶ ꓔꓬ ꓟ ꓟꓵꓽ ꓗꓪ ꓛꓲꓳ꓿ ꓖꓳ ꓡꓱ ꓢꓲ ꓠꓬꓲ ꓡꓳ-ꓔꓶ ꓐꓴ ꓔꓲꓽ ꓦꓲ ꓠꓬ ꓪꓰ ꓤ ꓢ-ꓣꓳ ꓔꓯ ꓖꓶ ꓤ ꓖꓶ ꓓꓳˍ ꓡꓳ꓿ ꓖꓳ ꓟ ꓓꓳ ꓡꓰ ꓠꓬ ꓟꓶꓽ ꓘꓶꓽ ꓔ ꓝꓲꓸ ꓗꓪ ꓢꓳ-ꓓꓳ-ꓟ ꓞꓳ ꓘꓹ ꓗꓪ ꓟ ꓞꓳ ꓡꓯꓸ ꓐꓴ ꓡ ꓢꓲ ꓠꓲ ꓬꓲ ꓪꓽ ꓢ-ꓣꓳ ꓔꓯ ꓡꓱꓽ ꓙꓱ ꓖꓶ ꓠꓹ ꓟ ꓓꓰꓽˍ ꓡꓳ꓿ ꓮ ꓡꓲꓳ ꓐꓯ ꓠꓬ ꓬꓲ ꓪꓽ ꓠꓬ ꓜꓽ ꓢꓴ ꓤ ꓟꓽ ꓢꓲꓽ ꓟꓽ ꓫꓬ ꓟ ꓟꓲꓽ ꓬꓲ ꓠꓲꓹ ꓫꓵˍ ꓟ ꓪꓴꓸ ꓠꓬꓲ ꓠꓲ ꓓꓰꓽˍ ꓟ ꓥ ꓐꓷ꓿ ꓖꓳ ꓡꓱ ꓥ ꓟꓲ ꓡꓳ-ꓔꓶ ꓠꓬ ꓕꓱ ꓟ ꓪꓰ ꓤ ꓢ ꓣꓳ ꓔꓯ ꓠꓬ ꓠꓴ ꓪꓽ ꓔꓯ ꓖꓶ ꓟꓽ ꓐ ꓡ꓿ ꓥꓪ ꓤ ꓟꓶ ꓐꓴ ꓔꓯ ꓠꓴ ꓪꓽ ꓠꓯꓸꓼ ꓗꓪ ꓡꓰ ꓙꓱˍ ꓥꓳ ꓐꓯ ꓥ ꓟꓲ ꓖꓳ ꓟ ꓡꓳ ꓒꓱ ꓗꓪ ꓟ ꓞꓳ ꓡꓯꓸ ꓐꓴ ꓠꓬ ꓟꓽ ꓘꓳ ꓣꓳ꓿ ꓤ ꓟꓶ ꓠꓬ ꓮꓸ ꓫꓵ ꓟꓽ ꓬꓰ꓿ ꓖꓳ ꓟ ꓪꓰ ꓤ ꓢ ꓣꓳ ꓔꓯ ꓢꓷꓸ ꓡꓰ ꓙꓱ ꓡꓯ ꓐꓰ ꓕꓱ ꓡꓱ ꓐꓯˍ ꓐꓷ꓿ ꓖꓳ ꓡꓱ ꓢꓲ ꓠꓬꓲ ꓕꓱ ꓟ ꓪꓰ ꓤ ꓢ ꓣꓳ ꓠꓬ ꓮ ꓡꓲ ꓐꓯ ꓥ ꓐꓯ ꓠꓬ ꓕꓱ ꓟ ꓡꓳ ꓒꓱ ꓔꓯ ꓟꓲ ꓪꓴꓽ ꓗꓪ ꓚꓳ ꓮꓸ ꓔꓳꓸ ꓡꓰ ꓐꓬ ꓡꓰ ꓝꓲ ꓓꓴ ꓥꓳ ꓐꓰ ꓐꓯˍ ꓡꓳ꓿ ꓕꓱ ꓟ ꓡꓳ ꓒꓱ ꓗꓪ ꓐꓰ ꓮꓸ ꓟꓲ ꓛꓲ ꓙꓰ ꓐꓰ ꓕꓱ ꓡꓱ ꓐꓯˍ ꓐꓷ꓿ ꓖꓳ ꓡꓱ ꓛꓲ ꓙꓰ ꓠꓹ ꓟ ꓙꓽ ꓖꓶˍ ꓕꓯ ꓕꓱ ꓟ ꓢ ꓣꓳ ꓠꓬ ꓟꓴꓽ ꓗꓪ ꓝꓲ ꓓꓴ ꓐꓴ ꓥ ꓐꓷ ꓢꓲ ꓠꓬꓲ ꓬꓲ ꓪꓽ ꓔꓯ ꓐꓯˍ ꓟ ꓠꓬ ꓕꓱ ꓡꓱ ꓛꓲ ꓙꓰˍ ꓕꓯ ꓠꓴ ꓪꓽ ꓠꓬ ꓔꓲꓸ ꓒꓳꓹ ꓢꓲ ꓛꓳꓽ ꓟꓽ ꓓ ꓐꓰ ꓕꓱ ꓡꓱ ꓐꓯˍ ꓐꓷ꓿ ꓚꓵ ꓚꓵ ꓬꓲ ꓙꓲ ꓛꓲ ꓡ ꓠꓬ ꓛꓲ ꓙꓰ ꓠ ꓗꓷ ꓡꓰꓳ꓿ ꓖꓳ ꓕꓯ ꓟꓲ ꓪꓴꓽ ꓗꓪ ꓚꓳꓸ ꓠꓲ ꓮꓸ ꓔꓳꓸ ꓪꓴꓽ ꓬꓰ ꓞꓰꓻ ꓡ ꓢꓲ ꓢꓳ-ꓓꓳ-ꓟ ꓐꓰ ꓳ-ꓟꓳ-ꓡ ꓡꓳ ꓒꓱ ꓠꓬ ꓐꓬꓰ ꓡꓰꓳ꓿ ꓡꓳ-ꓔꓶ ꓬꓲ ꓤ ꓟꓶ ꓠꓬ ꓗꓸ ꓠꓯꓸ ꓢꓲ ꓗꓪ ꓔꓲꓸ ꓒꓳꓹ ꓡꓳꓸ ꓠꓬꓲ ꓗꓸ ꓠꓬ ꓞꓽ ꓐꓳ ꓬꓲ ꓘꓴꓸ ꓒꓬꓱꓼ ꓡꓰꓳ꓿ ꓕꓱ ꓟ ꓠꓬ ꓢꓳ-ꓓꓳ-ꓟ ꓐꓰ ꓳ-ꓟꓳ-ꓡ ꓡꓳ ꓒꓱ ꓚꓱꓹ ꓥ ꓡꓳ꓿ ꓕꓱ ꓕꓲ ꓐ ꓗꓪ ꓠꓬ ꓮ ꓣꓱꓽ ꓡꓰ ꓢꓴ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓶ ꓟꓴꓽ ꓗꓪ ꓡꓲ ꓫꓵ ꓔꓯ ꓒꓴ ꓖꓴ ꓩꓴ ꓡ ꓥꓳ꓿ ꓠꓻ ꓡꓳ ꓘꓳ ꓣꓴ ꓢꓴ ꓢꓰꓽ ꓪꓽ ꓣꓳ ꓓꓴ ꓬꓲꓼ ꓡꓯ ꓮꓽ ꓙꓵ ꓢꓴ ꓧꓪ ꓧꓪ꓿ꓠꓴ ꓠꓬꓲ ꓐꓳ ꓐ ꓗꓪ ꓔꓬ ꓥ ꓐꓯˍ ꓟꓲ꓾ ꓥꓪ ꓠꓬꓲ ꓕ ꓐ ꓗꓪ ꓔꓬ ꓥ ꓐꓯˍ ꓟꓲ꓾ ꓡꓲ ꓢꓴ ꓒ ꓥꓳ꓾ ꓡꓲ ꓢꓴ ꓟ ꓥꓳ꓿ ꓠꓴ ꓠꓬꓲ ꓡꓳ ꓒꓱ ꓗꓪ ꓔꓬ ꓡꓳ ꓐꓯˍ ꓟꓲ꓾ ꓥꓪ ꓠꓬꓲ ꓮ ꓖ ꓟꓴ ꓗꓪ ꓔꓬ ꓡꓳ ꓐꓯˍ ꓟꓲ꓾ ꓡꓲ ꓢꓴ ꓒ ꓥꓳ꓾ ꓡꓲ ꓢꓴ ꓟ ꓥꓳ꓿ ꓮ ꓡꓲ ꓗꓪ ꓣꓳ ꓐꓴ ꓔꓬ ꓡꓳ ꓐꓯˍ ꓟꓲ꓾ ꓣꓳ ꓫꓵꓽ ꓔꓯ ꓠꓹ ꓟ ꓠꓲꓹ ꓟ ꓗꓪ ꓐꓰ ꓞꓳ ꓣꓳ ꓢꓯꓸ ꓔꓬ ꓫꓵꓽ ꓚ ꓟꓲ ꓐꓳ ꓡꓯ ꓐ ꓡ ꓟ ꓢꓯꓼ ꓪ ꓢꓲ ꓠꓲ ꓕꓳ ꓶ ꓗꓪ ꓐꓰ ꓣꓳ ꓫꓵꓽ ꓐꓱ ꓶ ꓛꓲ ꓗꓴ ꓡꓯ꓿ ꓔꓬ ꓥ ꓐꓯˍ ꓟꓲ ꓥꓪ ꓠꓬꓲ ꓞꓹ ꓐ ꓗꓪ ꓔꓬ ꓥ ꓐꓯˍ ꓟꓲ ꓡꓲ-ꓢꓴ ꓒ ꓥꓳ ꓡꓲ-ꓢꓴ ꓟ ꓥꓳ꓿ ꓠꓴ ꓠꓬꓲ ꓡꓳ ꓒꓱ ꓗꓪ ꓔꓬ ꓡꓳ ꓐꓯˍ ꓟꓲ ꓥꓪ ꓠꓬꓲ ꓮꓽ ꓖ ꓡꓳ ꓗꓪ ꓔꓬ ꓡꓳ ꓐꓯˍ ꓟꓲ ꓡꓲ-ꓢꓴ ꓒ ꓥꓳ ꓡꓲ-ꓢꓴ ꓟ ꓥꓳ꓿ ꓮ ꓡꓲ ꓗꓪ ꓣꓳ ꓐꓴ ꓔꓬ ꓡꓳ ꓐꓯˍ ꓟꓲ ꓣꓳ ꓫꓵꓽ ꓔꓯ ꓠꓯꓸ ꓟ ꓠꓲꓹ ꓟ ꓗꓪ ꓐꓰ ꓞꓳ ꓣꓳ ꓢꓯꓸ ꓔꓬ ꓫꓵꓽ ꓔ ꓠꓲ ꓐꓳ ꓡꓯ ꓐ ꓡ ꓟ ꓢꓯꓼ ꓪ ꓢꓲ ꓠꓲ ꓕꓳ ꓶ ꓗꓪ ꓐꓰ ꓣꓳ ꓫꓵꓽ ꓐꓰ ꓛꓲ ꓔꓴ ꓡꓯ꓿ꓮ ꓡꓲ ꓗꓪ ꓣꓳ ꓐꓴ ꓔꓬ ꓡꓳ ꓐꓯˍ ꓟꓲ ꓣꓳ ꓫꓵꓽ ꓔꓯ ꓠꓯꓸ ꓟ ꓠꓲꓹ ꓟ ꓗꓪ ꓐꓰ ꓞꓳ ꓣꓳ ꓢꓯꓸ ꓔꓬ ꓫꓵꓽ ꓔ ꓠꓲ ꓐꓳ ꓡꓯ ꓐ ꓡ ꓟ ꓢꓯꓼ ꓪ ꓢꓲ ꓠꓲ ꓕꓳ ꓶ ꓗꓪ ꓐꓰ ꓣꓳ ꓫꓵꓽ ꓐꓰ ꓛꓲ ꓔꓴ ꓡꓯ꓿ ꓮ ꓡꓲ ꓗꓪ ꓣꓳ ꓐꓴ ꓔꓬ ꓡꓳ ꓐꓯˍ ꓟꓲ ꓣꓳ ꓫꓵꓽ ꓔꓯ ꓠꓯꓸ ꓟ ꓠꓲꓹ ꓟ ꓗꓪ ꓐꓰ ꓞꓳ ꓣꓳ ꓢꓯꓸ ꓔꓬ ꓫꓵꓽ ꓔ ꓠꓲ ꓐꓳ ꓡꓯ ꓐ ꓡ ꓟ ꓢꓯꓼ ꓪ ꓢꓲ ꓠꓲ ꓕꓳ ꓶ ꓗꓪ ꓐꓰ ꓣꓳ ꓫꓵꓽ ꓐꓰ ꓔꓲ ꓖꓶ ꓡꓯ꓿ ꓣꓳ ꓟꓯꓼ ꓙꓳ ꓝꓲ꓿ ꓠꓬꓲ ꓗꓳ ꓓꓵ ꓓꓵ ꓗꓪ ꓚꓳ ꓚꓳ ꓔꓬ ꓥ ꓟꓲ ꓠꓴ ꓪꓽ ꓐꓰ ꓥꓪ ꓠꓬ ꓡꓲ ꓢꓴ ꓥꓳ꓿ ꓪꓴ-ꓢ ꓔꓯ ꓟꓲ ꓠꓲꓹ ꓠꓵ ꓞꓳ ꓫꓵꓽ ꓔꓯ ꓟꓲ ꓠꓲꓹ ꓥꓳ꓿ ꓟꓳꓼ ꓡ ꓟꓳꓼ ꓡ ꓚꓱꓹ ꓔꓯ ꓪꓽ ꓜꓲ ꓧꓪ ꓢꓯꓼ ꓕꓵꓼ ꓦ ꓐ ꓗꓴ ꓤ ꓡꓰ ꓐꓰ ꓟꓲ ꓠꓯ ꓐꓳ ꓖꓶ ꓡꓰ ꓐꓰ ꓒꓬꓱꓽ ꓐꓲ ꓠꓲꓹ ꓐꓲ ꓔꓬ ꓗꓹ ꓛꓲ꓿ ꓟꓲ ꓠꓯ ꓕꓯ ꓢꓲ ꓣꓳ ꓚꓲ ꓡꓬ ꓟ ꓢꓲ ꓠꓲ ꓚꓲ ꓔꓯ ꓠꓴ ꓠꓲ ꓠꓵ ꓒꓴ ꓫꓵ ꓔꓯ ꓟꓲ ꓠꓲ ꓡꓴ ꓢꓲ ꓪ ꓤꓲ ꓙꓳ ꓗꓴ ꓟꓳ ꓡ ꓓꓴ꓿ ꓦꓲ ꓪꓴ-ꓢ ꓔꓯ ꓟꓲ ꓠꓲ ꓠꓵ ꓞꓳ ꓫꓵ ꓔꓯ ꓟꓲ ꓠꓲ ꓥꓳ꓿ ꓟꓳꓼ ꓡ ꓟꓳꓼ ꓡ ꓚꓱꓹ ꓔꓯ ꓪꓽ ꓜꓲ ꓧꓪ ꓢꓯꓼ ꓕꓵꓼ ꓦ ꓐ ꓗꓴ ꓤ ꓡꓰ